ꓙꓲ-ꓢꓴ ꓔꓯ ꓢꓲ ꓗꓪ ꓪꓴ-ꓢ ꓠꓵ ꓠꓲꓹ ꓓꓽ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓬꓲꓻ ꓧꓳꓽ ꓧꓪ ꓦꓬꓼ ꓠꓬꓲ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓬꓳ ꓶ 2 ꓕꓱ 1 ꓝꓲꓸ ꓗꓪ ꓐꓰ ꓕꓲ ꓕꓳ ꓤ ꓵ ꓠꓲ ꓬꓳ ꓶ ꓕꓳ ꓶ 2 ꓕꓱ 1 ꓝꓲꓸ ꓜꓲꓼ ꓣꓴ ꓗꓪ ꓐꓴ ꓛꓲ ꓟꓵ ꓔꓴ ꓡꓯ꓿ ꓥꓪ ꓢꓲꓽ ꓫꓬ ꓟ ꓪꓽ ꓚꓲ ꓗꓪ ꓬꓲꓼ ꓠꓬꓲꓸ ꓖꓶ ꓓꓴ ꓢꓯꓼ ꓟꓵ ꓓꓳ ꓡꓯ꓿ ꓟꓵꓽ ꓖꓳ ꓟ ꓠꓯꓸꓼ ꓗꓪ ꓔꓬ ꓢꓴ ꓐꓴ ꓮꓽ ꓙꓵ ꓙꓴ ꓛꓱꓽ ꓡꓰ ꓔꓬ ꓝꓲ꓿ ꓮ ꓡꓲꓳ ꓐꓯ ꓠꓬ ꓬꓲꓻ ꓧꓳꓽ ꓧꓪ ꓦꓬꓼ ꓠꓬꓲ ꓖꓳ ꓟ ꓛꓲ ꓡꓺꓳ꓿ ꓦꓬꓼ ꓠꓬꓲ ꓖꓳ ꓟ ꓠꓶꓽ ꓡꓺꓳ꓿ ꓠꓯ ꓞꓲꓹ ꓟ ꓐꓰ ꓠꓯ ꓕꓳꓽˍ ꓟ ꓦꓬꓼ ꓠꓬꓲ ꓥ ꓡꓳ꓿ ꓟꓴ ꓗꓴꓸ ꓢꓴꓸ ꓢꓲ ꓠꓯ ꓞꓲꓹ ꓟ ꓦꓬꓼ ꓠꓬꓲ ꓥ ꓡꓳ꓿ ꓟꓲꓽ ꓕꓯ ꓙꓵꓻ ꓡ ꓟ ꓠꓬ ꓪꓽ ꓚꓲ ꓕꓯꓽ ꓢꓲ ꓗꓪ ꓐꓬꓱ ꓩꓴ ꓡ ꓟ ꓡꓰ ꓐꓰ ꓪꓽ ꓠꓬꓲˍ ꓟ ꓟꓯꓼ ꓜꓴ ꓓꓽ ꓟ ꓡ ꓡꓳ꓿ ꓕꓱ ꓡꓱ ꓫꓵꓽ ꓠꓬ ꓮꓽ ꓠꓱ ꓠꓱ ꓕꓯ ꓟꓽ ꓙꓳ ꓠꓬꓲ ꓡ ꓠꓹ ꓟ ꓕꓲ ꓜꓶꓻ ꓗꓪˍ ꓟꓲ ꓝꓮꓲ ꓟꓽ ꓙꓳ ꓡꓺꓳ꓿ ꓬꓲ ꓪꓽ ꓟꓲꓽ ꓕꓯꓽ ꓢꓲ ꓗꓪ ꓮꓸ ꓔꓳꓸ ꓡꓰ ꓜꓽ ꓖꓴ ꓡꓰˍ ꓥꓳ꓿ ꓬꓲ ꓪꓽ ꓗꓸ ꓠꓯꓸ ꓢꓲ ꓗꓪ ꓮꓸ ꓔꓳꓸ ꓡ ꓡꓱ ꓐꓬ ꓞꓹ ꓡꓳ꓿ ꓬꓲ ꓪꓽ ꓟꓽ ꓛꓲ ꓡ ꓢꓰꓽ ꓕꓯ ꓟꓵꓽ ꓠꓬ ꓬꓲ ꓓꓰꓽ ꓐꓱˍ ꓡꓰ ꓐꓰ ꓗꓹ ꓡꓳ꓿ ꓖꓳ ꓡꓱ ꓥ ꓟꓲ ꓬꓲ ꓪꓽ ꓗꓳꓸ ꓙꓰ ꓗꓷ ꓠꓬ ꓙꓬ ꓓꓶꓽ ꓓꓶꓽ ꓟ ꓡꓲ ꓛꓲ ꓟꓲ ꓗꓷ ꓡꓰꓳ꓿ ꓬꓲ ꓪꓽ ꓔꓯˍ ꓐꓰ ꓛꓰꓹ ꓡꓰ ꓗꓷ ꓟ ꓕꓲ ꓫꓵꓽˍ ꓟꓲ ꓟꓽ ꓙꓳ꓿ ꓬꓲ ꓪꓽ ꓶꓻ ꓒꓬꓱꓽ ꓠꓬ ꓮꓸ ꓟꓴꓽˍ ꓡꓰ ꓐꓰ ꓗꓹ ꓢꓲ ꓬꓲ ꓪꓽ ꓟꓯꓼ ꓜꓴˍ ꓡꓰ ꓐꓰ ꓔꓷꓹˍ ꓡꓳ꓿ ꓬꓲ ꓪꓽ ꓠꓬ ꓟꓯꓼ ꓖꓼ ꓡꓰ ꓟꓶ ꓢꓯꓼ ꓡꓰ ꓐꓰ ꓜꓽ ꓪꓴꓸ ꓓꓴꓽ ꓔꓯ ꓮꓸ ꓔꓳꓸ ꓛꓴˍ ꓕꓯ ꓢꓯꓼ ꓟꓶˍ ꓟ ꓡꓰ ꓐꓰ ꓟꓯꓼ ꓘꓶꓽ ꓐꓱ ꓶ ꓙꓽ ꓖꓶ ꓔ ꓟ ꓪꓽ ꓠꓬꓲˍ ꓟ ꓟꓯꓼ ꓜꓴˍ ꓡꓰ ꓐꓰ ꓪꓽ ꓚꓲ ꓗꓪ ꓐꓰ ꓔꓷꓹ ꓩꓴ ꓡ ꓡꓳ꓿ ꓕꓱ ꓗꓪ ꓣꓳ ꓶ ꓡꓰ ꓟꓷꓽ ꓠꓷꓹ ꓝꓸ ꓔ ꓟ ꓐꓯ ꓘꓶꓽ ꓕꓱ ꓟ ꓠꓬ ꓬꓲꓻ ꓧꓳꓽ ꓧꓪꓽ ꓦꓬꓼ ꓠꓬꓲ ꓗꓪ ꓗꓷ ꓡꓰ ꓠꓹ ꓟ ꓐꓱ ꓶ ꓥ ꓢꓲ ꓬꓲꓻ ꓧꓳꓽ ꓧꓪꓽ ꓦꓬꓼ ꓠꓬꓲ ꓐꓯˍ ꓟ ꓠꓬ ꓐꓯ ꓟꓴ ꓘꓶꓽˍ ꓟ ꓦꓬꓼ ꓠꓬꓲ꓾ ꓠꓲꓹ ꓟ ꓗꓲꓼ ꓟꓸ ꓟꓽ ꓠ ꓢꓴ ꓔꓯ ꓟꓸ ꓙꓽˍ ꓟ ꓦꓬꓼ ꓠꓬꓲ꓾ ꓐꓯ ꓟꓴ ꓘꓶꓽˍ ꓟ ꓦꓬꓼ ꓠꓬꓲ ꓥ ꓪ꓿ ꓖꓳ ꓠꓬꓲ ꓬꓲꓻ ꓧꓳꓽ ꓧꓪꓽ ꓦꓬꓼ ꓠꓬꓲ ꓛꓲ ꓡ ꓓꓴ ꓬꓳ ꓐꓴ ꓛꓲ ꓟꓵ ꓢꓴ ꓓꓰꓽ ꓜꓴ ꓟ ꓠꓲꓹ ꓞ ꓟꓵˍ ꓐꓯ ꓓꓴ ꓟ ꓬꓲ ꓫꓵꓹ ꓙꓲꓽ ꓗꓪ ꓕꓱ ꓡꓱ ꓘꓴ ꓜꓲ ꓡ ꓐꓷ꓿ ꓐꓴ ꓛꓲ ꓟꓵ ꓬꓰ-ꓧꓳ-ꓧꓪ ꓫꓸ ꓙꓵˍ ꓟ ꓦꓬꓼ ꓠꓬꓲ ꓛꓲ ꓡ ꓓꓴ ꓬꓰ ꓪ ꓐꓯ ꓠꓴ ꓟ ꓕꓲ ꓫꓵꓽ ꓗꓸ ꓠꓯꓸ ꓕꓲ ꓫꓵꓽ ꓕꓱ ꓡꓱ ꓐꓯ ꓩꓴ ꓡ ꓕꓯ ꓮꓽ ꓠꓱ ꓗꓪ ꓟ ꓣꓳ ꓶ ꓡꓰ ꓟꓷꓽ ꓠꓷꓹ ꓝꓸ ꓔ ꓟ ꓗꓪ ꓠꓬ ꓮ ꓟꓶ ꓡꓳꓹ ꓬꓰˍ ꓟ ꓦꓬꓼ ꓠꓬꓲ ꓗꓪ ꓒꓬꓱꓼ ꓡ ꓠ ꓗꓹ ꓟ ꓫꓵꓽ ꓪꓴꓻ ꓔꓯ ꓝꓸ ꓔ ꓟ ꓔꓯ ꓡꓳꓸ ꓟꓴ ꓓ ꓥ꓿ ꓮꓸ ꓫꓵ ꓝꓸ ꓔ ꓥ ꓐꓯ ꓕꓯ ꓬꓰ-ꓧꓳ-ꓧꓪ ꓦꓬꓼ ꓠꓬꓲ ꓗꓪ ꓠꓬ ꓠꓯ ꓞꓲꓹ ꓠꓯ ꓕꓳꓽ ꓟ ꓦꓬꓼ ꓠꓬꓲ ꓥ ꓪ ꓙꓳ꓿ ꓠꓯ ꓞꓲꓹ ꓠꓯ ꓕꓳꓽ ꓐꓯˍ ꓟ ꓠꓬ ꓟꓯꓼ ꓘꓶꓽ ꓙꓳˍ ꓕꓯ ꓠꓬ ꓓꓶꓽ ꓡꓯꓽ ꓘꓳ ꓢꓰꓼ ꓡꓯꓽ ꓘꓳˍ ꓟ ꓙꓳˍ ꓕꓯ ꓠꓽ ꓠꓲ ꓶꓻ ꓡꓯꓼ ꓬꓰ ꓢꓴ ꓖꓶ ꓶꓻ ꓡꓯꓼ ꓬꓰ ꓟꓽ ꓠ꓾ ꓦ ꓟꓲ ꓬꓰ ꓢꓴ ꓖꓶ ꓦ ꓟꓲ ꓬꓰ ꓟꓽ ꓠ꓾ ꓒꓵꓽ ꓧꓪ ꓡꓳ ꓧꓪ ꓢꓴ ꓖꓼ ꓗꓳ ꓐꓳ ꓔ ꓑꓳꓸ ꓙꓰ ꓚꓳ ꓢꓴ ꓥ ꓟꓲ ꓙꓰ ꓚꓳ ꓗꓸ ꓟꓽ ꓘꓳˍ ꓟ ꓠꓬ ꓠꓯ ꓞꓲꓹ ꓠꓯ ꓕꓳꓽ ꓐꓯˍ ꓟ ꓠꓬ ꓕꓱ ꓡꓱ ꓫꓵꓽ ꓔꓯ ꓐꓯ ꓓꓴ ꓟ ꓥ ꓪ꓿ ꓠꓴ ꓶꓼ ꓓꓳ ꓫꓱꓹ ꓓꓳ ꓚ ꓠꓲꓹ ꓫꓵˍ ꓥ ꓟꓲ ꓚ ꓗꓸ ꓟꓽ ꓘꓳˍ ꓟ ꓦꓬꓼ ꓠꓬꓲ ꓠꓬ ꓠꓯ ꓞꓲꓹ ꓠꓯ ꓕꓳꓽ ꓟ ꓦꓬꓼ ꓠꓬꓲ ꓛꓲ ꓡ ꓥꓳ ꓙꓳ꓿ ꓮꓳ ꓟ ꓠꓯ ꓞꓲꓹ ꓠꓯ ꓕꓳꓽ ꓟ ꓦꓬꓼ ꓠꓬꓲ ꓝꓮꓲ ꓕꓲ ꓘꓶꓽ ꓟ ꓠꓬ ꓪꓽ ꓚꓲ ꓪꓴꓸ ꓓꓵ ꓗꓪ ꓐꓰ ꓟꓯꓼ ꓜꓴ ꓓꓽ ꓟ ꓡ ꓥꓳ ꓐꓯˍ꓿ ꓪꓽ ꓚꓲ ꓪꓴꓸ ꓓꓵ ꓗꓪ ꓐꓰ ꓡꓻˍ ꓟ ꓐꓯˍ ꓟ ꓕꓽ ꓟ ꓠꓽ ꓣꓳ ꓶ ꓠꓬꓲꓽ ꓕꓱ ꓠꓬꓲꓽ ꓝꓲꓸ ꓗꓪ ꓡꓳꓸ ꓠꓬ ꓕꓯ ꓙꓱ ꓦꓲ ꓟ ꓪꓽ ꓜꓴꓻ ꓓꓵ ꓙꓳ ꓕꓱ ꓡꓰ ꓙꓱ ꓡ ꓟ ꓔꓯ ꓖꓴ ꓔꓬ ꓟ ꓬꓲ ꓟꓸ ꓟꓲꓽ ꓥ ꓡꓳ꓿ ꓪꓽ ꓚꓲ ꓪꓴꓸ ꓓꓵ ꓗꓪ ꓐꓰ ꓟꓯꓼ ꓜꓴ ꓓꓽ ꓟ ꓡ ꓟ ꓕꓱ ꓟ ꓙꓱ ꓦꓲ ꓠꓬ ꓪꓽ ꓜꓴꓽ ꓕꓯꓽ ꓢꓲ ꓗꓪ ꓐꓰ ꓙꓱ ꓡ ꓢꓲ ꓠꓲ ꓐꓳꓽ ꓓꓽ ꓟ ꓞꓰꓻ ꓡ ꓟ ꓦꓬꓼ ꓠꓬꓲ ꓔꓯ ꓐꓯ ꓔꓬ ꓟ ꓬꓲ ꓟꓸ ꓟꓲꓽ ꓥ ꓐꓷ꓿ ꓡꓲ ꓘꓶꓽ ꓕꓲ ꓘꓶꓽ ꓗꓪ ꓕꓱ ꓗꓪ ꓡꓳꓸ ꓠꓬ ꓕꓯ ꓟꓯꓼ ꓜꓴ ꓟꓲꓽ ꓙꓬ ꓗꓸ ꓠꓯꓸ ꓗꓪ ꓠꓬ ꓮꓸ ꓔꓳꓸ ꓙꓳ ꓓꓽ ꓥ ꓙꓳ꓿ ꓟꓲꓽ ꓕꓯ ꓖꓶ ꓮꓸ ꓔꓳꓸ ꓗꓸ ꓠꓯꓸ ꓖꓶ ꓮꓸ ꓔꓳꓸ ꓓꓳˍ ꓥ ꓐꓯˍ꓿ ꓳ ꓡꓰ ꓓꓳˍ ꓓꓴ ꓟ ꓠꓽ ꓮ ꓡꓲ ꓐꓯ ꓖꓶ ꓠꓲ ꓐꓳꓽ ꓓꓽ ꓟ ꓔꓯ ꓓꓰ ꓐꓯ ꓔꓬ ꓥꓳ꓿ ꓐꓳꓽ ꓠꓽ ꓠꓲ ꓕꓲ ꓪꓴꓻ ꓔ ꓓꓴ ꓟ ꓐꓶ ꓩꓴ ꓡ ꓕꓯ ꓠꓬ ꓔꓳꓸ ꓬꓽ ꓤ ꓬꓽ ꓕꓲ ꓓꓳˍ ꓓꓴ ꓟ ꓔꓯ ꓮꓽ ꓠꓱ ꓣꓳ ꓶ ꓦꓬꓼ ꓠꓬꓲ ꓗꓪ ꓡꓰ ꓮꓸ ꓫꓵ ꓡꓽ ꓛꓴ ꓡꓰ ꓫꓬꓹ ꓟꓽ ꓗꓴꓸ ꓔ ꓕꓽ ꓡꓰ ꓟꓸ ꓔ ꓟ ꓪꓴ-ꓢ ꓐꓯ ꓘꓶ ꓥ ꓐꓷ ꓐꓯˍ ꓟ ꓔꓯ ꓕꓱ ꓡꓱ ꓢꓷꓸ ꓡꓰˍ ꓥ꓿ ꓟꓲꓽ ꓕꓯ ꓗꓸ ꓠꓯꓸ ꓮꓸ ꓔꓳꓸ ꓓꓳˍ ꓥꓳ ꓐꓰ ꓣꓳ ꓶ ꓠꓬꓲꓽ ꓕꓱ ꓢ ꓝꓲꓸ ꓗꓪ ꓐꓳ ꓔ ꓡꓳ꓿ ꓪꓴꓸ ꓔꓯ ꓪꓽ ꓙꓰ ꓗꓷ ꓗꓸ ꓠꓯꓸ ꓠꓽ ꓠꓲ ꓗꓸ ꓠꓯꓸ ꓢꓲ ꓗꓪ ꓠꓽ ꓠꓲ ꓙꓬ ꓓꓶꓽ ꓓꓶꓽ ꓗꓷ ꓡꓰˍ ꓥ ꓙꓳ꓿ ꓐꓳꓽ ꓓꓽ ꓟ ꓞꓰꓻ ꓪꓴ ꓡ ꓕꓯ ꓦꓲ ꓮꓽ ꓙꓵ ꓧꓶꓽ ꓡꓰ ꓪ ꓮꓸ ꓫꓵ ꓥ ꓟꓬ ꓙꓵ ꓐꓬ ꓡꓰ ꓖꓴ ꓮꓸ ꓔꓳꓸ ꓐꓬ ꓖꓴ ꓡꓰ ꓢꓲ ꓠꓲ ꓮꓸ ꓫꓵ ꓡꓰ ꓣꓱꓽ ꓟꓽ ꓠ ꓟ ꓗꓷ ꓡꓰˍ ꓥ꓾ ꓙꓬ ꓓꓶꓽ ꓓꓶꓽ ꓗꓷ ꓡꓰˍ ꓥ ꓐꓰ ꓣꓳ ꓶ ꓡꓰ ꓕꓱ ꓡꓱ ꓟꓳˍ ꓐꓷ꓿ ꓖꓳ ꓟ ꓗꓸ ꓠꓯꓸ ꓢꓲ ꓗꓪ ꓠꓬ ꓬꓲ ꓪꓽ ꓟꓯꓼ ꓖꓼ ꓡꓰ꓾ ꓟꓯꓼ ꓖꓼ ꓡꓰ ꓟꓶ ꓢꓯꓼ ꓠꓬ ꓬꓲ ꓪꓽ ꓦꓬꓼ ꓠꓬꓲ ꓖꓳ ꓟ ꓗꓪ ꓪꓴꓸ ꓫꓵꓽ ꓟꓳꓻ ꓓꓳ ꓫꓬꓹ ꓟꓽ ꓗꓴꓸ ꓔ ꓟ ꓑꓶꓸ ꓓꓴ ꓟꓳꓻ ꓓꓳ ꓢꓯꓼ ꓬꓲ ꓪꓽ ꓟꓽ ꓑ ꓙꓽˍ ꓕꓯ ꓦ ꓐꓬꓱꓽ ꓗꓪ ꓟꓳꓻ ꓓꓳ ꓢꓯꓼ ꓟ ꓔꓯ ꓡꓳꓸ ꓠ ꓠꓹ ꓠꓬꓲ ꓕꓽ ꓠꓲ ꓦ ꓟꓲ ꓗꓪ ꓜꓻ ꓟꓶꓸ ꓓꓴ꓾ ꓦ ꓟꓲ ꓗꓪ ꓜꓻ ꓑꓱꓸ ꓡꓳ ꓑꓱꓸ ꓛꓴˍ ꓕꓽ ꓪꓴꓽ ꓟꓶˍ ꓟ ꓡꓰ ꓐꓰ ꓬꓲ ꓢꓯꓼ ꓟ ꓜꓻ ꓟꓶꓸ ꓓꓴ ꓛꓴ ꓢꓯꓼ ꓡꓰ ꓐꓰ ꓟꓶˍ ꓥ ꓐꓰ ꓣꓳ ꓶ 2 ꓕꓱ 5 ꓝꓲꓸ ꓗꓪ ꓐꓳ ꓔ ꓡꓳ꓿ ꓖꓳ ꓟ ꓠꓬ ꓟꓯꓼ ꓢꓰꓼ ꓡꓯꓽ ꓘꓳ ꓓꓴ ꓟꓳꓻ ꓓꓴ ꓬꓲ ꓛꓲ ꓪꓴꓽ ꓜꓶꓽ ꓡꓶꓻ ꓗꓹ ꓟ ꓕꓱ ꓡꓱ ꓫꓵꓽ ꓐꓳꓽ ꓓꓽ ꓟ ꓚꓰꓹ ꓥ ꓠꓬ ꓡꓽ ꓛꓴꓸ ꓓꓽ ꓟ ꓚꓰꓹ ꓢꓲ ꓠꓲ ꓔꓯ ꓐꓯ ꓖꓴ ꓟꓽ ꓓ ꓓ ꓡ ꓕꓯ ꓠꓬ ꓜꓻ ꓟꓶꓸ ꓓꓴ ꓛꓴ ꓢꓯꓼ ꓡꓰ ꓐꓰ ꓬꓲ ꓢꓯꓼ ꓟ ꓡ ꓟꓶ ꓡ ꓓꓴ ꓟ ꓮ ꓠꓱ ꓣꓳ ꓶ ꓦꓬꓼ ꓠꓬꓲ ꓗꓪ ꓡꓰ ꓮ ꓟꓶ ꓣꓳ ꓜꓶꓻ ꓦꓬꓼ ꓠꓬꓲ ꓗꓪ ꓟꓯꓼ ꓢꓰꓼ ꓡꓯꓽ ꓘꓳ ꓓꓴ ꓑꓳ ꓡꓯꓽ ꓘꓳ ꓓꓴ ꓟꓳꓻ ꓓꓴ ꓪꓴꓸ ꓓꓵ ꓗꓪ ꓡꓽ ꓛꓴꓸ ꓓꓽ ꓟ ꓛꓽ ꓢꓲ ꓠꓲ ꓐꓶ ꓡꓯꓽ ꓘꓳ ꓓꓴ ꓟ ꓔꓯ ꓟꓷꓽ ꓠꓷꓹ ꓝꓸ ꓦꓴ ꓫꓬꓼ ꓐꓷ꓿ ꓪꓴꓸ ꓞꓹ ꓬꓲ ꓟ ꓬꓲ ꓢꓯꓼ ꓟ ꓠꓲꓽ ꓖꓶ ꓜꓻ ꓟꓶꓸ ꓓꓴ ꓛꓴ ꓢꓯꓼ ꓡꓰ ꓐꓰ ꓟꓶˍ ꓥ ꓐꓯˍ꓿ ꓖꓳ ꓕꓯ ꓟꓯꓼ ꓖꓼ ꓡꓰ ꓪꓴꓸ ꓡꓰ ꓗꓷ ꓡ ꓕꓯ ꓠꓬ ꓟꓵꓽ ꓓꓵˍ ꓟ ꓡꓰ ꓐꓰ ꓗꓹ ꓥ ꓙꓳ꓿ ꓐꓳꓽ ꓗꓪ ꓕꓲ ꓕꓶꓸ ꓞꓰꓻ ꓡ ꓠꓬ ꓪꓴꓸ ꓗꓪ ꓟꓵꓽ ꓟ ꓓꓵ ꓮꓽ ꓓꓵ ꓗ ꓡ ꓟ ꓖꓳ ꓕꓯ ꓡꓰ ꓟꓳꓸ ꓖꓶ ꓔ ꓐꓷ꓿ ꓝꓮꓲ ꓕꓲ ꓘꓶꓽ ꓟ ꓠꓬ ꓣꓳ ꓶ 2 ꓕꓱ 7 ꓝꓲꓸ ꓗꓪ ꓠꓬ ꓬꓲ ꓪꓽ ꓠꓬ ꓟꓽ ꓖꓳꓼ ꓖꓳꓼ ꓮ ꓗꓪ ꓟꓳꓸ ꓙ ꓔ ꓠꓬ ꓖꓳ ꓗꓪ ꓔꓱꓹ ꓔꓱꓹ ꓡ ꓥ ꓐꓯˍ ꓥ꓿ ꓗꓳꓸ ꓑꓳꓸ ꓔ ꓑꓳꓸ ꓖꓳꓼ ꓖꓰ ꓧꓶꓸ ꓖꓬ ꓟ ꓟꓽ ꓙꓳ ꓣꓳ ꓔꓱꓹ ꓔꓱꓹ ꓡꓰ ꓬꓲ ꓪꓽ ꓟꓲꓽ ꓕꓯ ꓗꓪ ꓡ ꓥ ꓐꓯˍ꓿ ꓳꓸ ꓟ ꓔꓯ ꓐꓯ ꓠꓲꓹ ꓫꓵˍ ꓟ ꓥꓪ ꓠꓬ ꓮ ꓟꓶ ꓠꓽ ꓠꓲ ꓙꓽ ꓪꓴꓸ ꓠꓶꓸ ꓗꓪ ꓚꓳꓸ ꓠꓲ ꓖꓽ ꓐꓲ ꓓ ꓗꓪ ꓚꓳꓸ ꓙꓽ ꓢꓲ ꓠꓲ ꓮ ꓗꓪ ꓠꓬꓲꓸ ꓐꓯ ꓓꓴ ꓟ ꓖꓳ ꓗꓪ ꓔꓳꓼ ꓠꓬꓲꓸ ꓪꓴꓻ ꓕꓽ ꓠꓽ ꓮ ꓗꓪ ꓪꓴꓸ ꓗꓪ ꓓꓵꓽ ꓙˍ ꓟ ꓡꓰ ꓐꓰ ꓛꓵˍ ꓟ ꓔꓯ ꓣꓳ ꓶ ꓠꓲ ꓥ ꓟꓲ ꓟꓳꓻ ꓢꓲ ꓠꓲ ꓮ ꓡꓲ ꓗꓪ ꓟꓳꓸ ꓙ ꓔ ꓠꓬ ꓖꓳ ꓗꓪ ꓟ ꓖꓳ ꓖꓳ ꓔꓱꓹ ꓔꓱꓹ ꓬꓯꓼ ꓡ ꓥ ꓐꓯˍ ꓟ ꓐꓳ ꓓꓽ ꓟ ꓪꓴꓸ ꓡꓰ ꓞꓰꓻ ꓡ ꓟ ꓦꓬꓼ ꓠꓬꓲ ꓗꓪ ꓢꓷꓸ ꓠꓲꓹ ꓙꓽ ꓪꓴꓸ ꓠꓶꓸ ꓗꓪ ꓐꓰ ꓔꓱꓹ ꓔꓱꓹ ꓐꓷˍ ꓟ ꓦꓬꓼ ꓠꓬꓲ ꓥ ꓐꓷ꓿ ꓬꓲ ꓪꓽ ꓟꓲꓽ ꓙꓬ ꓗꓪ ꓠꓬ ꓟꓵꓽ ꓓꓵˍ ꓡꓳ꓿ 2 ꓕꓱ ꓣꓳ ꓶ 2 ꓕꓱ 10 ꓝꓲꓸ ꓗꓪ ꓪꓴꓸ ꓕꓯ ꓐꓳꓽ ꓩꓴˍ ꓟ ꓑꓶꓸ ꓓꓴ ꓟꓵꓽ ꓮꓽ ꓙꓵ ꓵ ꓡꓰ ꓖꓴ ꓦꓲ ꓮꓽ ꓙꓵ ꓡꓶꓽ ꓡꓰ ꓖꓴˍ ꓟ ꓔꓯ ꓐꓯ ꓔꓬ ꓓꓴ ꓟ ꓥ ꓐꓷ꓿ ꓪꓴꓸ ꓕꓽ ꓠꓽ ꓠꓲ ꓟꓲꓽ ꓟꓲ ꓦ ꓐ ꓠꓬ ꓠꓯ ꓡꓰ ꓪ ꓙꓳ꓿ ꓟꓲꓽ ꓟꓲ ꓦ ꓐ ꓠꓯ ꓡꓰ ꓪ ꓐꓰ ꓣꓳ ꓶ 2 ꓕꓱ 10 ꓝꓲꓸ ꓗꓪ ꓐꓳ ꓔ꓿ ꓬꓲ ꓧꓪꓽ ꓧꓪꓽ ꓦꓬꓼ ꓠꓬꓲ ꓗꓪ ꓠꓬ ꓠꓯ ꓞꓲ ꓠꓯ ꓕꓳꓽ ꓟ ꓦꓬꓼ ꓠꓬꓲ ꓟꓲꓽ ꓟꓲ ꓟꓽ ꓣꓳ ꓡ ꓟꓶꓽ ꓘꓴꓽ ꓢꓯꓼ ꓐꓳ ꓢꓯꓼ ꓟ ꓠꓲ ꓮꓽ ꓙꓵ ꓑꓲꓸ ꓡꓰ ꓖꓴˍ ꓟ ꓦꓬꓼ ꓠꓬꓲ ꓠꓬ ꓮ ꓠꓱ ꓣꓳ ꓶ ꓟꓷꓽ ꓠꓷꓹ ꓝꓸ ꓢꓴ ꓦꓬꓼ ꓠꓬꓲ ꓗꓪ ꓛꓬꓹ ꓤ ꓡꓰ ꓫꓬꓹ ꓟꓽ ꓗꓴꓸ ꓔ ꓟ ꓦꓬꓼ ꓠꓬꓲ ꓗꓪ ꓡꓰ ꓡꓳꓹ ꓬꓰˍ ꓟ ꓦꓬꓼ ꓠꓬꓲ ꓗꓪ ꓬꓲ ꓧꓪꓽ ꓧꓪꓽ ꓦꓬꓼ ꓠꓬꓲ ꓗꓪ ꓪꓴ-ꓢ ꓦꓶꓻ ꓠꓲꓹ ꓦꓬꓼ ꓠꓬꓲ ꓗꓪ ꓕꓱ ꓟꓬ ꓫꓵꓽ ꓓꓳ ꓡ ꓟ ꓐꓯ ꓓꓴ ꓟ ꓬꓲꓼ ꓠꓬꓲꓸ ꓖꓶ ꓔ ꓪꓳ ꓫꓬꓼ ꓐꓷ꓿ ꓖꓳ ꓡꓱ ꓠꓬꓲ ꓐꓵ ꓛꓲ ꓟꓵ ꓢꓴ ꓠꓲꓹ ꓞ ꓟꓵ ꓛꓲ ꓡ ꓓꓴ ꓬꓰ ꓪ ꓐꓯˍ ꓟ ꓬꓲ ꓟꓸ ꓟꓲꓽ ꓥ ꓪ꓿ ꓬꓲꓼ ꓤ ꓠꓬꓲ ꓤ ꓐꓴ ꓖꓳ ꓟ ꓗꓪ ꓐꓰ ꓬꓲ ꓧꓳꓽ ꓧꓪ ꓦꓬꓼ ꓠꓬꓲ ꓠꓬ ꓮ-ꓟꓳ-ꓢꓲ ꯊꓳ ꓶ 5 ꓕꓱ 16 ꓝꓲꓸ 18 ꓝꓲꓸ ꓗꓪ ꓟꓲꓽ ꓙꓳˍ ꓡꓳ꓿ ꓮ-ꓟꓳ-ꓢꓲ 5 ꓕꓱ 16 18 ꓝꓲꓸ ꓗꓪ ꓖꓳ ꓡꓱ ꓠꓬꓲ ꓢꓲ ꓒꓽ ꓬꓲ ꓧꓳꓽ ꓧꓪ ꓟꓯꓼ ꓜꓴ ꓐꓴ ꓪꓴ-ꓢ ꓡꓰ ꯊꓱ ꓡꓱ ꓐꓯˍ ꓡꓳ꓿ ꓙꓲꓻ ꓙ ꓖꓴ ꓥ ꓕ ꓑꓳꓸ ꓗꓪ ꓥꓴˍ ꓥꓳ꓿ ꓙ ꓖꓴ ꓥ ꓕ ꓑꓳꓸ ꓬꓲ ꓪꓽ ꓠꓬ ꓮ ꓠꓯ ꓮ ꓠꓯ ꓐꓯˍ ꓥꓳ꓿ ꓟꓲꓽ ꓬꓲꓻ ꓤ ꓢꓴ ꓐꓴ ꓔꓯ ꓥꓴ ꓠꓹ ꓟ ꓘꓴ ꓔꓯꓹ ꓡ ꓥꓳ꓿ ꓮꓸ ꓛꓬꓹ ꓙꓱ ꓗꓴꓸ ꓢꓴ ꓔꓯˍ ꓟꓲ ꓥꓴ ꓠꓹ ꓟ ꓘꓴ ꓜꓲꓼ ꓡ ꓥꓳ꓿ ꓬꓲꓻ ꓧꓳꓽ ꓧꓪ ꓦꓬꓼ ꓠꓬꓲ ꓓꓽ ꓟ ꓛꓲ ꓡ ꓕꓽ ꓠꓽ ꓗꓹ ꓛꓲ ꓓꓴ ꓠꓽ ꓕꓲ ꓘꓶꓽ ꓡꓰ ꓟꓽ ꓙꓳ ꓙꓳ꓿ ꓥꓴ ꓓꓴˍ ꓓꓰꓽ ꓠꓴ ꓥꓴ ꓟꓽ ꓘꓴ ꓔ ꓖꓶ ꓮꓸ ꓛꓬꓹ ꓙꓱ ꓢꓴ ꓠꓲꓽ ꓞ ꓧꓪ ꓔꓯ ꓠꓲꓽ ꓞ ꓥꓴˍ ꓐꓯˍ ꓟ ꓬꓲ ꓟꓸ ꓟꓲꓽ ꓟ ꓪꓴ-ꓢ ꓪꓽ ꓛꓴꓽ ꓝꓱꓹˍ ꓟ ꓦꓬꓼ ꓠꓬꓲ ꓬꓲ ꓶꓼ ꓓꓳ ꓫꓱꓹ ꓓꓳ ꓟꓲ ꓠꓯ ꓗꓪ ꓕꓱ ꓟꓬ ꓟꓶ ꓛꓲ ꓚ ꓩꓴ ꓡ ꓥ ꓟꓲ ꓘꓳ ꓣꓴ ꓠꓲꓹ ꓟꓽ ꓫꓵ꓾ ꓚꓰꓼ ꓢꓴ ꓪꓴ-ꓢ ꓔꓯ ꓣꓱꓸ ꓠꓲꓹ ꓟꓽ ꓫꓵ꓾ ꓪꓴ-ꓢ ꓡꓯꓼ ꓟꓲ ꓔꓯ ꓟꓲꓽ ꓟꓲ ꓔꓯ ꓪꓴꓸ ꓓꓵ ꓕꓱ꓾ ꓦ ꓐ ꓔꓯ ꓪꓴꓸ ꓓꓵ ꓕꓱ꓾ ꓬꓲꓻ ꓚꓬ ꓔꓯ ꓪꓴꓸ ꓓꓵ ꓕꓱ꓾ ꓬꓲ ꓠꓲ ꓚꓰꓼ ꓔ ꓟ ꓬꓲ ꓡꓯꓼ ꓟꓲ ꓔꓯ ꓓꓰ ꓣꓱꓽ ꓙ ꓢꓲ ꓚꓰꓼ ꓢꓴ ꓬꓲ ꓚꓰꓼ ꓟ ꓪꓴ-ꓢ ꓔꓯ ꓟꓽ ꓢꓷꓸ ꓟ ꓑꓶꓸ ꓓꓴ ꓪꓴ-ꓢ ꓦꓶꓻ ꓔꓴ ꓡ ꓢꓲ ꓟꓸ ꓙꓽˍ ꓟ ꓦꓬꓼ ꓠꓬꓲ ꓐꓯ ꓟꓴ ꓘꓶꓽˍ ꓟ ꓦꓬꓼ ꓠꓬꓲ ꓡ ꓪ ꓐꓯˍ ꓟ ꓬꓲ ꓟꓸ ꓟꓲꓽ ꓟ ꓕꓱ ꓡꓱ ꓡꓻ ꓪ ꓫꓬ ꓐꓷ꓿ ꓬꓲꓻ ꓧꓳꓽ ꓧꓪ ꓦꓬꓼ ꓠꓬꓲ ꓠꓯꓸꓼ ꓗꓪ ꓕꓱ ꓡꓱ ꓢꓴ ꓠꓬ ꓡꓲꓹ ꓗꓷ ꓟꓽ ꓐ ꓡ ꓙꓳ꓿ ꓮ-ꓟꓳ-ꓢꓲ 5 ꓕꓱ 19 ꓝꓲꓸ ꓗꓪ꓾ 5 ꓕꓱ 19 ꓝꓲꓸ ꓗꓪ ꓕꓱ ꓡꓱ ꓐꓳ ꓔ ꓡꓳ꓿ ꓡ ꓞꓳ ꓕꓲ ꓣꓳ ꓠꓬ ꓡꓽ ꓢꓯꓹ ꓔꓯ ꓐꓰ ꓛꓰꓹ ꓙꓰˍ ꓕꓯ ꓪꓴꓻ ꓔꓯ ꓔꓳꓹ ꓜꓳꓽ ꓡꓰˍ ꓟ ꓡꓰ ꓐꓰ ꓥ ꓠꓬ ꓦꓲ ꓠꓯꓸꓼ ꓗꓪ ꓓꓵꓽ ꓡꓰ ꓢꓲ ꓗꓷꓹ ꓛꓲ ꓗꓪ ꓡꓯꓼ ꓒꓯꓹ ꓔꓳꓹ ꓗꓷˍ ꓠꓬ ꓩꓴ ꓡꓰ ꓕꓳꓹ ꓟꓶ ꓡꓰˍ ꓟ ꓡꓰ ꓐꓰ ꓗꓷ ꓡꓰˍ ꓥꓳ꓿ ꓕꓲ ꓖ ꓡꓲ ꓡꓰ ꓠꓬꓲꓽ ꓖ ꓡꓲ ꓟꓽ ꓓ꓾ ꓠꓬꓲꓽ ꓖ ꓡꓲ ꓡꓰ ꓢ ꓖ ꓡꓲ ꓟꓽ ꓓ꓿ ꓡꓽ ꓢꓯꓹ ꓗꓪ ꓐꓰ ꓡꓲ ꓡ ꓡꓰ ꓪꓴꓻ ꓟ ꓠꓲ ꓖꓼ ꓡ ꓪ꓾ ꓪꓴꓻ ꓟ ꓗꓪ ꓐꓰ ꓡꓲ ꓡ ꓢꓲ ꓦꓲ ꓘꓴꓽ ꓛꓲ ꓕꓲ ꓕꓳ ꓠꓯ ꓧꓪꓸ ꓡꓰ ꓪ ꓐꓯ ꓕꓯ ꓩꓴ ꓟꓳꓻ ꓗꓪ ꓗꓪ ꓗꓽ ꓠꓬ ꓐꓴ ꓢꓲ ꓕꓳ ꓡ ꓪ꓿ ꓬꓲ ꓧꓪ ꓧꓪ ꓠꓬ ꓠꓬꓲ ꓗꓪ ꓠꓬ ꓕꓲ ꓟ ꓕꓯꓽ ꓢꓲ ꓕꓲ ꓟ ꓖꓼ ꓩꓴ ꓡ ꓢꓲ ꓠꓲ ꓛꓲ ꓡꓲ ꓙꓱ ꓓꓴ ꓙ ꓖꓴ ꓟꓽ ꓙꓳ ꓐꓯˍ ꓟ ꓬꓲ ꓟꓸ ꓟꓲꓽ ꓥꓳ꓿ ꓝꓮꓲ ꓠꓬ ꓬꓲ-ꓫꓲ-ꓚꓲ ꓕꓳ ꓶ 6 ꓕꓱ 12 ꓝꓲ ꓗꓪ ꓐꓯ ꓕꓯ ꓡ ꓞꓳ ꓔꓯ ꓠꓬ ꓶꓼ ꓤ ꓗꓪ ꓔꓬ ꓢꓴ ꓥ ꓠꓴ ꓚ ꓠꓹ ꓫꓵꓹ ꓟꓽ ꓛꓲ ꓡ꓾ ꓥ ꓠꓴ ꓠꓽ ꓢꓲ ꓠꓯ ꓢꓲ ꓐꓽ ꓶꓼ ꓤ ꓗꓪ ꓔꓬ ꓥ ꓟꓯꓼ ꓘꓶꓽ ꓶ ꓟꓽ ꓙꓳ ꓐꓯˍ ꓟ ꓔꓯ ꓠꓬ ꓠꓻ ꓓꓵꓽ ꓡꓰ ꓠꓻ ꓫꓵ ꓝꓲˍ ꓥꓳ ꓙꓳ꓿ ꓒ ꓕꓲ ꓗꓪ ꓔꓬ ꓢꓴ ꓔꓯ ꓠꓬ ꓮꓸ ꓕꓽ ꓘꓶꓽ ꓗꓪ ꓫꓵꓻ ꓝꓲˍ ꓥꓳ ꓙꓳ꓿ ꓜꓰꓻ ꓡꓰ ꓢꓴ ꓔꓯ ꓠꓬ ꓦꓰꓼ ꓟꓷꓼˍ ꓟ ꓡꓰ ꓫꓵꓻ ꓝꓲˍ ꓥꓳ ꓙꓳ꓿ ꓕꓲ ꓟ ꓓꓯꓽ ꓢꓲ ꓕꓲ ꓟ ꓠꓬꓲꓸ꓾ ꓠꓬꓲꓽ ꓟ ꓓꓯꓽ ꓢꓲ ꓕꓲ ꓟ ꓠꓬꓲꓸ꓾ ꓕꓱ ꓡꓱ ꓡꓺꓳ ꓫꓵꓽ꓿ ꓜꓰꓻ ꓡꓰꓳ ꓐꓯ ꓓꓴ ꓟꓽ ꓙꓳ ꓡ ꓟ ꓦꓬꓼ ꓠꓬꓲ ꓛꓲ ꓡ ꓐꓷ ꓐꓰ ꓢꓲꓽ ꓫꓬ ꓔꓳ ꓗꓪ ꓡꓳꓸ ꓠꓬ ꓕꓯ ꓡꓳꓸ ꓟꓳ ꓓꓻ ꓡꓳ꓿ ꓶꓼ ꓤ ꓛꓰꓽ ꓡꓰ ꓠꓻ ꓡ ꓪ꓾ ꓑ ꓕꓲ ꓔꓬ ꓡꓰ ꓫꓵꓻ ꓡ ꓪ꓿ ꓬꓲ ꓜꓰꓻ ꓤ ꓜꓰꓻ ꓡꓰ ꓢꓴ ꓟ ꓡꓰ ꓠꓲ ꓜꓽ ꓓꓴ ꓮꓸ ꓫꓵ ꓟꓽ ꓜꓽ ꓠꓲ ꓫꓵꓻ ꓘꓶꓽ ꓡꓰ ꓖꓴˍ ꓥꓳ ꓙꓳ꓿ ꓪꓴ-ꓢ ꓦꓶꓻ ꓠꓲꓹ ꓠꓯꓸꓼ ꓗꓪ ꓕꓱ ꓡꓱ ꓔ ꓐꓷ꓿ ꓬꓲ-ꓢ-ꓬ 24 ꓕꓱ 18 ꓝꓲꓸ ꓗꓪ ꓡꓳꓸ ꓠꓬ ꓕꓯ ꓙꓳ ꓦꓲ ꓓꓴ ꓗꓪ ꓐꓰ ꓛꓰꓹ ꓙꓰ ꓕꓽ ꓮꓽ ꓘꓶꓸ ꓛꓲ ꓠꓽ ꓮꓽ ꓘꓶꓸ ꓪ ꓡꓽ ꓘꓴ ꓟ ꓟꓲ ꓠꓯ ꓘꓴ ꓟ ꓚꓴꓸ ꓦ ꓐꓴ ꓣꓳ ꓗꓪ ꓞꓳ ꓮꓽ ꓘꓶꓸ ꓘꓰꓹ ꓠꓽ ꓮꓽ ꓘꓶꓸ ꓟꓲ ꓘꓴ ꓞꓰꓻ ꓓꓵꓽ ꓡꓰ ꓪ꓿ ꓟꓽ ꓜꓳꓽ ꓡꓯꓼ ꓐꓯ ꓢꓲ ꓟꓲ ꓘꓴ ꓙꓳ ꓢꓯꓼ ꓩꓴ ꓢꓲ ꓚꓬꓽ ꓡꓯꓽ ꓚꓬꓽ ꓡꓯꓽ ꓓꓯ ꓡ ꓪꓴꓸ ꓗꓪ ꓪꓴꓽ ꓟ ꓕꓳ ꓟ ꓪꓴꓸ ꓗꓪ ꓗꓶꓸ ꓪꓴꓽ ꓟ ꓪꓴꓽ ꓡꓰꓳ꓿ ꓙꓳ ꓦꓲ ꓓꓴ ꓗꓪ ꓐꓰ ꓛꓰꓹ ꓙꓰ ꓟꓲ ꓠꓯ ꓟꓲ ꓘꓴ ꓞꓰꓻ ꓡꓰ ꓟꓲ ꓘꓴ ꓙꓳ ꓓꓳ ꓡ ꓪꓴꓽ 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 ꓡꓰ ꓡꓲꓹ ꓖꓰ ꓚꓱꓹ ꓟꓽ ꓙꓳ꓿ ꓕꓱ ꓟ ꓠꓬ ꓬꓲꓻ ꓧꓪꓽ ꓧꓪꓽ ꓐꓯ ꓟꓴ ꓘꓶꓽˍ ꓟ ꓦꓬꓼ ꓠꓬꓲ ꓗꓪ ꓦꓲ-ꓐꓬꓴ 10 ꓕꓱ 31 ꓝꓲꓸ ꓗꓪ ꓡꓳꓸ ꓠꓬ ꓕꓯ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰ ꓠꓬ ꓙꓳ ꓦꓲ ꓓꓴ ꓓꓽ ꓟ ꓥ ꓡꓳ ꓐꓯˍ ꓟ ꓠꓬ ꓕꓱ ꓟ ꓪꓴꓸ ꓠꓬꓲ ꓐꓯ ꓔꓬ ꓥꓳ꓿ ꓪꓴ-ꓢ ꓔꓯ ꓟꓽ ꓒꓵꓽ ꓟꓽ ꓚ ꓟꓸ ꓟꓽ ꓠ ꓠꓲꓹ ꓟꓽ ꓗꓰ ꓪꓴ-ꓢ ꓟꓽ ꓠꓲꓹ ꓒꓴˍ ꓟ ꓡꓰ ꓬꓰ ꓪꓴ-ꓢ ꓠꓲ ꓬꓰ ꓟꓽ ꓐꓯˍ ꓟ ꓬꓰ ꓫꓱꓽ ꓟꓽ ꓐꓯˍ ꓟ ꓫꓱꓽ ꓪꓴ-ꓢ ꓔꓯ ꓠꓽ ꓟꓽ ꓙꓳ ꓒꓵꓽ ꓪꓴ-ꓢ ꓔꓯ ꓠꓽ ꓫꓸ ꓟꓳ ꓠꓲꓹ ꓟꓽ ꓙꓳ ꓕꓱ ꓡꓱ ꓔ ꓟ ꓑꓶꓸ ꓓꓴ ꓪꓴ-ꓢ ꓦꓶꓻ ꓠꓲꓹ ꓠꓬ ꓟꓲ ꓠꓯ ꓡ ꓞꓳ ꓔꓯ ꓬꓯꓼ ꓡ ꓪ꓿ ꓕꓱ ꓡꓱ ꓬꓯꓼ ꓡ ꓕꓽ ꓠꓽ ꓠꓲ ꓠꓴ ꓠꓲ ꓡꓲꓹ ꓖꓰ ꓐ ꓡ ꓡ ꓡꓲꓹ ꓖꓰ ꓟꓽ ꓐ ꓡ ꓟ ꓦꓬꓼ ꓠꓬꓲ ꓥꓳ꓿ ꓕꓲ ꓚꓸ ꓕꓯꓽ ꓢꓲ ꓕꓲ ꓚꓸ ꓕꓲ ꓚꓸ ꓕꓯꓽ ꓢꓲ ꓕꓲ ꓟ ꓖ ꓟꓽ ꓟꓶ ꓠꓬꓲꓽ ꓟ ꓖ ꓡ ꓠꓬꓲꓽ ꓟ ꓖ ꓟꓽ ꓟꓶ ꓢ ꓟ ꓖ ꓡ ꓕꓯ ꓡꓰ ꓬꓲ ꓕꓳ ꓠꓽ ꓬꓲ ꓕꓳ ꓡꓲꓹ ꓖꓶ ꓓꓴ ꓟꓽ ꓙꓳˍ ꓟ ꓦꓬꓼ ꓠꓬꓲ ꓛꓲ ꓡ ꓪ꓿ ꓐꓴ ꓛꓲ ꓟ ꓟꓵ ꓠꓲꓹ ꓢ ꓠꓲꓹ ꓢ ꓧꓪꓸ ꓛꓲ ꓐꓯ ꓓꓴ ꓟ ꓮ ꓟꓳ ꓢꓲ ꓔꓯ ꓥ ꓟꓲ ꓖꓳ ꓡꓱ ꓐꓯ ꓖꓶˍ ꓐꓷ꓿ ꓖꓳ ꓟ ꓡꓰ ꓟꓽ ꓞꓲ ꓠꓬꓲꓸ ꓟꓲ ꓪꓴ-ꓢ ꓦꓶꓻ ꓠꓲꓹ ꓦꓬꓼ ꓠꓬꓲ ꓟꓲ ꓠꓯ ꓕꓱ ꓟ ꓠꓯꓸꓼ ꓗꓪ ꓢꓳ ꓓꓴ ꓙꓳꓽ ꓓꓴ ꓪꓳꓹ ꓓꓴ ꓐꓵ ꓓꓴ ꓟꓯꓼ ꓘꓶꓽ ꓓꓳ ꓡ ꓟ ꓐꓰ ꓫꓵꓻˍ ꓟ ꓓꓳ ꓡ ꓟ ꓐꓰ ꓠꓻ ꓓꓱꓽ ꓓꓳ ꓡ ꓟ ꓠꓬ ꓪꓴ-ꓢ ꓬꓲ ꓐꓯ ꓘꓶꓽ ꓗꓪ ꓐꓯ ꓔ ꓟ ꓑꓶꓸ ꓓꓴ ꓮꓽ ꓜ ꓕꓱ ꓡꓱ ꓒꓬꓱꓼ ꓡ ꓔꓬ ꓫꓵꓽ ꓥꓳ꓿ ꓬꓲ ꓝꓲꓸ ꓬꓲ ꓙꓵꓹ ꓑꓲ ꓡ ꓕꓯ ꓘꓶꓽ ꓫꓬꓻ ꓡꓳ ꓫꓬꓻ ꓜꓽ ꓫꓵꓽ ꓜꓽ ꓫꓵꓽ ꓔꓶ ꓔ ꓥ ꓟꓲ ꓜꓽ ꓫꓵꓽ ꓜꓽ ꓙꓵꓽ ꓔꓶ ꓔ ꓥ ꓟꓲ ꓣꓱꓻ ꓓꓳ ꓡ ꓟ ꓡꓰ ꓐꓰ ꓑꓳ ꓓꓳ ꓡ ꓟ ꓡꓰ ꓐꓰ ꓡ ꓟꓶ ꓢꓷꓸ ꓓꓳ ꓝꓲꓸ ꓗꓪ ꓟ ꓟꓵ ꓓꓳ ꓝꓲꓸ ꓗꓪ ꓟ ꓟꓵ ꓓꓳ ꓝꓲꓸ ꓛꓲ ꓡ ꓕꓯ ꓢꓲ ꓓꓵꓽ ꓠꓬꓲꓸ ꓔ ꓥ ꓟꓲ ꓕꓲ ꓕꓳ ꓥ ꓡꓳ ꓩꓴ ꓡ ꓟ ꓡꓰ ꓐꓰ ꓪꓴ-ꓢ ꓐꓯ ꓘꓶ ꓠꓬ ꓬꓲ ꓝꓲꓸ ꓛꓲ ꓡ ꓕꓯ ꓐꓲ ꓡ ꓓꓴ ꓬꓰ ꓪ꓿ ꓗꓴꓸ ꓠꓬꓲ ꓪꓴ-ꓢ ꓦꓶꓻ ꓠꓲꓹ ꓐꓯ ꓟꓴ ꓘꓶꓽˍ ꓟ ꓦꓬꓼ ꓠꓬꓲ ꓕꓱ ꓟ ꓛꓲ ꓡ ꓕꓯ ꓡ ꓞꓳ ꓚꓴꓽ ꓬꓲꓹ ꓗꓪ ꓐꓰ ꓛꓲ ꓡꓰ ꓙꓰ ꓟꓽ ꓓ ꓐꓰ ꓬꓲ ꓓꓽ ꓟ ꓕꓲ ꓘꓶꓽ ꓠꓬ ꓕꓱ ꓗꓪ ꓥꓳ꓿ ꓠꓬꓲꓽ ꓘꓶꓽ ꓕꓲ ꓘꓶꓽ ꓗꓪ ꓠꓬ ꓪꓴꓸ ꓗꓪ ꓪꓴ-ꓢ ꓦꓶꓻ ꓠꓲꓹ ꓕꓱ ꓡꓱ ꓡꓻ ꓟ ꓦꓬꓼ ꓠꓬꓲ ꓗꓪ ꓛꓰꓹ ꓡꓰ ꓙꓰ ꓠꓹ ꓟ ꓬꓲ ꓚꓱꓹ ꓔꓯ ꓟꓳꓸ ꓙ ꓡꓯꓽ ꓘꓳ ꓙ ꓥꓳ꓿ ꓛꓰꓹ ꓡꓰ ꓙꓰ ꓠꓹ ꓟ ꓬꓲ ꓚꓱꓹ ꓠꓬ ꓬꓳ-ꓦ 10 ꓕꓱ 29 ꓝꓲꓸ ꓗꓪ ꓐꓹ ꓐ ꓡꓯꓼ ꓒꓯꓹ ꓗꓪ ꓔꓬ ꓠꓬ ꓢꓯꓼ ꓟꓬ ꓔꓯ ꓮꓽ ꓟ ꓟꓲ ꓦꓴ ꓔꓯ ꓙꓰ ꓟꓽ ꓐ ꓡ ꓙꓳ꓿ ꓐꓹ ꓐ ꓡꓯꓼ ꓒꓯꓹ ꓗꓪ ꓪꓴ-ꓢ ꓬꓲ ꓡꓯꓼ ꓒꓯꓹ ꓘꓴꓽ ꓗꓪ ꓕꓱ ꓡꓱ ꓪꓴ-ꓢ ꓠꓲ ꓕꓱ ꓡꓱ ꓔꓵꓹ ꓦ ꓡ ꓕꓽ ꓠꓽ ꓕꓱ ꓡꓱ ꓔꓵꓹ ꓦ ꓡ ꓕꓽ ꓠꓽ ꓠꓲ ꓮꓸ ꓫꓵ ꓠꓬ ꓤ ꓘꓹ ꓔꓳ ꓬꓲ ꓡꓰ ꓮꓽ ꓔꓳ ꓡꓰ ꓥꓳ꓿ ꓮꓸ ꓫꓵ ꓒꓬꓱꓼ ꓡ ꓟꓽ ꓓ꓿ ꓪꓴ-ꓢ ꓡꓯꓼ ꓒꓯꓹ ꓗꓪ ꓐꓰ ꓮꓽ ꓟ ꓟꓲ ꓒꓶꓽ ꓢꓲ ꓦꓴ ꓪꓽ ꓬꓰ ꓟꓽ ꓐ ꓡ ꓐꓯ ꓥ꓿ ꓪꓴꓸ ꓠꓬꓲ ꓪꓴ-ꓢ ꓡꓯꓼ ꓒꓯꓹ ꓗꓪ ꓔꓬ ꓠꓹ ꓟ ꓮꓽ ꓘꓶꓸ ꓣꓳ ꓚ꓿ ꓪꓴ-ꓢ ꓡꓯꓼ ꓒꓯꓹ ꓗꓪ ꓔꓬ ꓐꓯ ꓟ ꓕꓱ ꓟ ꓠꓽ ꓠꓲ ꓮꓽ ꓟ ꓡꓯꓼ ꓒꓯꓹ ꓗꓪ ꓔꓬ ꓠꓬ ꓮꓽ ꓟ ꓘꓶꓽ ꓠ ꓠꓹ ꓥꓳ ꓥ꓿ ꓥ ꓜꓳꓽ ꓙꓰ ꓐꓯ ꓠꓬ ꓙꓰ ꓠ ꓡꓳ꓿ ꓔꓴ ꓐꓯ ꓠꓬ ꓔꓴ ꓠ ꓡꓳ꓿ ꓡꓯꓼ ꓐꓯ ꓠꓬ ꓙꓰ ꓠ ꓡꓳ꓿ ꓕꓽ ꓬꓰ ꓐꓯ ꓠꓬ ꓠꓽ ꓠ ꓡꓳ꓿ ꓬꓰ ꓐꓯ ꓠꓬ ꓬꓰ ꓠ ꓡꓳ꓿ ꓕꓱ ꓡꓱ ꓪꓴ-ꓢ ꓡꓯꓼ ꓒꓯꓹ ꓗꓪ ꓔꓬ ꓕꓯ ꓪꓴ-ꓢ ꓘꓶꓽ ꓟ ꓕꓱ ꓡꓱ ꓠ ꓠꓹ ꓕꓯ ꓪꓴ-ꓢ ꓡꓯꓼ ꓒꓯꓹ ꓗꓪ ꓔꓵꓹ ꓕꓲ ꓟ ꓥꓳ꓿ ꓖꓳ ꓕꓯ ꓬꓲ ꓧꓳꓽ ꓧꓪꓽ ꓦꓬꓼ ꓠꓬꓲ ꓓꓳ ꓡ ꓥ ꓟꓲ ꓐꓯ ꓟꓴ ꓘꓶꓽ ꓟ ꓦꓬꓼ ꓠꓬꓲ ꓛꓲ ꓡ ꓥ ꓟꓲ ꓐꓯ ꓟꓴ ꓘꓶꓽ ꓢꓴ ꓟ ꓡꓯꓼ ꓒꓯꓹ ꓗꓪ ꓔꓵꓹ ꓕꓽ ꓠꓽ ꓣꓳ ꓠꓽ ꓮꓸ ꓫꓵ ꓞꓲ ꓛꓲˍ ꓡ꓾ ꓮꓸ ꓫꓵ ꓙꓽ ꓫꓸ ꓚꓲˍ ꓡ꓾ ꓙꓽ ꓫꓸ ꓓꓴ ꓟꓽ ꓙꓳ ꓪ꓿ ꓖꓳ ꓠꓬꓲ ꓪꓴ-ꓢ ꓡꓯꓼ ꓒꓯꓹ ꓗꓪ ꓔꓬ ꓢꓴ ꓐꓱ ꓶ ꓠꓬ ꓠꓲꓹ ꓪꓴꓽ ꓓꓴ ꓓꓽ ꓟ꓾ ꓢꓲ ꓘꓪ ꓓꓰꓼ ꓓꓴ ꓠꓲꓹ ꓘꓪ ꓫꓵ ꓓꓴ ꓓꓽ ꓟ ꓥꓳ꓿ ꓟꓴꓽ ꓖꓪ ꓕꓳ ꓶ 91 ꓕꓱ 1 ꓝꓲꓸ ꓗꓪ ꓐꓰ 7 ꓝꓲꓸ ꓗꓪ ꓛꓲ ꓡꓳꓸ ꓠꓬ ꓕꓯ ꓟꓳꓼ ꓡꓳꓹ ꓬꓰ ꓢꓴ ꓬꓲ ꓶꓻ ꓥꓳꓽ ꓠꓯꓸꓼ ꓗꓪ ꓫꓸ ꓑꓬ ꓖꓴ ꓬꓰ ꓢꓴ ꓠꓬ ꓶꓼ ꓙꓳ ꓫꓱ ꓙꓳˍ ꓡꓳ꓿ ꓟꓳꓼ ꓡꓳꓹ ꓕꓯ ꓟ ꓐꓬ ꓡꓰ ꓓꓴ ꓠꓻ ꓓꓱꓽ ꓠꓻ ꓧꓶ ꓡ ꓥ ꓟꓲ꓾ ꓢ ꓘꓪ ꓕꓯ ꓟ ꓙꓳ ꓦꓲ ꓓꓴ ꓡ ꓥ ꓟꓲ꓾ ꓢ ꓓꓯ ꓚꓬ ꓚꓱꓹ ꓐꓶ ꓡ ꓥ ꓟꓲ꓾ ꓮꓸ ꓫꓵ ꓛꓲ ꓟꓽ ꓛꓲ꓿ ꓪꓴ-ꓢ ꓬꓲ ꓓꓴ ꓡꓯꓼ ꓠꓯꓸꓼ ꓗꓪ ꓕꓱ ꓡꓱ ꓡꓱ ꓠꓬꓹ ꓕꓽ ꓠꓯ ꓠꓲ ꓙꓳ ꓟꓽ ꓛꓲ ꓪ ꓐꓰ ꓣꓳ ꓔꓯ ꓕꓱ ꓡꓱ ꓐꓯ ꓖꓶ ꓡ ꓡꓳ꓿ ꓟꓴꓽ ꓖꓪ 91 ꓕꓱ 7 ꓝꓲꓸ ꓗꓪ ꓡꓯꓼ ꓙ ꓕꓲ ꓔꓴ ꓓꓳꓽ ꓡꓰˍ ꓥ ꓟꓲ꓾ ꓡꓯꓼ ꓶꓸ ꓕꓲ ꓟꓶꓽ ꓓꓳꓽ ꓡꓰˍ ꓥ ꓟꓲ꓾ ꓬꓲ ꓤ ꓬꓲ ꓠꓱ ꓔꓯ ꓬꓲ ꓮ ꓡꓲ ꓟꓽ ꓗꓷ ꓡꓰ ꓝꓲ ꓐꓰ ꓪꓴ-ꓢ ꓐꓯ ꓘꓶ ꓐꓯ ꓔ ꓡꓳ꓿ ꓕꓱ ꓟ ꓠꓬ ꓐꓯ ꓟꓴ ꓘꓶꓽˍ ꓟ ꓦꓬꓼ ꓠꓬꓲ ꓗꓪ ꓟꓽ ꓠ ꓡꓳꓸ ꓢꓴ ꓔꓯ ꓝꓴꓲ ꓐꓯ ꓟꓴ ꓘꓶꓽˍ ꓟ ꓫꓸ ꓙꓵˍ ꓟ ꓘꓶꓽˍ ꓟ ꓦꓬꓼ ꓠꓬꓲ ꓗꓪ ꓬꓲ ꓔꓯ ꓙꓵꓻ ꓢꓴ ꓬꓲ ꓤ ꓠꓱ ꓔꓯ ꓬꓲ ꓫꓬꓻ ꓙ ꓖꓴ ꓐꓯˍ ꓟ ꓬꓲ ꓟꓸ ꓟꓲ ꓥ ꓪ꓿ ꓬꓲꓼ ꓤ ꓠꓬꓲ ꓤ ꓐꓴ ꓪꓴ-ꓢ ꓠꓬ ꓬꓲ ꓤ ꓠꓱ ꓔꓯ ꓠꓬ ꓟꓴꓽ ꓖꓪ ꯊꓳ ꓶ 23 ꓕꓱ 1 ꓝꓲꓸ 6 ꓝꓲꓸ ꓗꓪ ꓡꓳꓸ ꓠꓬ ꓕꓯ ꓮ ꓣꓳ ꓡꓳꓸ ꓢꓴˍ ꓡꓰ ꓐꓰ ꓟꓳꓼ ꓡꓳ ꓢ ꓘꓪ ꓡꓳꓸ ꓙ ꓔꓬ ꓢꓲ ꓡꓲ ꓟ ꓬꓲꓻ ꓐꓱ ꓘꓶꓽ ꓗꓪ ꓔꓬ ꓝꓲ ꓫꓵꓸ ꓠꓲꓹ ꓛꓵꓽ ꓟꓲ ꓗꓪ ꓖ ꓜꓽ ꓔꓬ ꓢꓲ ꓝꓲ ꓪꓴꓸ ꓡꓱ ꓐꓯˍ ꓟ ꓠꓬ ꓫꓵꓸ ꓠꓲꓹ ꓛꓵꓽ ꓠꓬ ꓜꓽ ꓓꓴ ꓮꓸ ꓙꓬ ꓠꓬ ꓓꓳꓻ ꓓꓴ ꓢꓲ ꓡꓲ ꓟ ꓬꓲꓻ ꓐꓱ ꓠꓬ ꓓꓳꓻ ꓓꓴ ꓮ ꓡꓲꓳ ꓫꓵꓽ ꓬꓲꓻ ꓧꓪꓽ ꓠꓬ ꓠꓬꓲ ꓙꓳ ꓡ ꓥ ꓟꓲ ꓬꓲ ꓔꓯ ꓙꓳ ꓒꓵꓽ ꓢꓴ ꓬꓲ ꓤ ꓬꓲ ꓠꓱ ꓐꓴ ꓔꓯ ꓠꓬ ꓢꓲ ꓡꓲ ꓐꓰ ꓔꓬ ꓝꓲˍ ꓥꓳ꓿ ꓜꓽ ꓓꓴ ꓓꓳꓻ ꓓꓴ ꓙꓳ ꓝꓲˍ ꓥꓳ꓿ ꓖꓪꓽ ꓓꓴ ꓙꓳ ꓝꓲˍ ꓥꓳ꓿ ꓜꓽ ꓓꓴ ꓙꓳ ꓝꓲˍ ꓥꓳ꓿ ꓪꓴꓸ ꓕꓯꓽ ꓢꓳꓸ ꓟ ꓓꓯꓽ ꓢꓲ ꓗꓪ ꓠꓬ ꓛꓴꓽ ꓙꓳ ꓢꓴ ꓐꓴ ꓒꓬꓱꓽ ꓕꓯ ꓗꓪ ꓜꓻ ꓲ ꓖꓴ ꓢꓽ ꓡ ꓙꓽ ꓖꓶˍ ꓥꓳ ꓙꓳ꓿ ꓛꓴꓽ ꓙꓳ ꓢꓴ ꓖꓪ ꓚꓳ ꓠꓬ ꓢ-ꓓꓯ ꓠꓽ ꓬꓳ ꓛꓲ ꓔ ꓔ ꓠꓬ ꓢꓲ ꓘꓰ ꓘꓰ ꓐꓯ ꓒꓵꓽ ꓓꓳ ꓥ ꓟꓲ ꓪꓴ-ꓢ ꓠꓬ ꓜꓻ ꓲ ꓖꓴ ꓟ ꓢꓽ ꓡ ꓟ ꓔꓯ ꓙꓽ ꓖꓶ ꓢꓲ ꓠꓲ ꓥ ꓜꓽ ꓥ ꓠꓱ ꓐꓴ ꓜꓻ ꓜꓽ ꓡꓯ ꓐꓯꓳ꓿ ꓖꓳ ꓜꓳꓽ ꓟ ꓠꓬꓲ ꓠꓹ ꓔꓬ ꓠꓴ ꓟ ꓠꓬ ꓠꓬꓲ ꓠꓹ ꓠꓲꓹ ꓟ ꓫꓵ ꓪꓴꓸ ꓡꓰ ꓪꓴ-ꓢ ꓠꓲ ꓥ ꓟꓲ ꓠꓴ ꓠꓶꓽ ꓑꓶꓸˍ ꓐꓯ ꓠꓶꓽ ꓠꓬꓲ ꓠꓴ ꓜꓽ ꓘꓹ ꓐꓯ ꓜꓽ ꓠꓬ ꓐꓯ ꓓꓴ ꓟ ꓪꓴ-ꓢ ꓠꓲ ꓩꓴꓽ ꓔꓯꓹ ꓤ ꓕꓲ ꓜꓶꓽ ꓔꓲ ꓠꓬꓹ ꓟꓵ ꓬꓲ ꓡꓲ ꓬꓰ ꓟꓽ ꓐ ꓡ꓿ ꓪꓴ-ꓢ ꓠꓬ ꓛꓴꓽ ꓙꓳ ꓢꓴ ꓟꓲꓽ ꓕꓯ ꓗꓪ ꓜꓻ ꓲ ꓖꓴ ꓢꓽ ꓡ ꓙꓽ ꓖꓶ ꓢꓲ ꓗꓹ ꓛꓲ ꓛꓲ ꓠꓲꓹ ꓒꓴ ꓒꓴ ꓔꓬ ꓝꓲˍ ꓥ ꓙꓳ꓿ ꓬꓲ ꓤ ꓬꓲ ꓠꓱ ꓔꓯ ꓠꓬ ꓖꓳ ꓡꓱ ꓥ ꓪ꓿ ꓬꓲ ꓡꓲ ꓡꓳꓸ ꓙ ꓔꓬ ꓟ ꓔꓯ ꓠꓬ ꓫꓵꓸ ꓠꓲꓹ ꓛꓵꓽ ꓟꓲ ꓗꓪ ꓥ ꓠꓬ ꓢꓲ ꓡꓲ ꓟ ꓬꓰ ꓐꓱ ꓘꓶꓽ ꓗꓪ ꓔꓬ ꓝꓲˍ ꓥ ꓐꓯˍ꓿ ꓢꓲ ꓡꓲ ꓟ ꓬꓰ ꓐꓱ ꓘꓶꓽ ꓐꓯˍ ꓟ ꓠꓬ ꓙꓽ ꓫꓸ ꓟꓽ ꓛꓵˍ ꓟ ꓗꓪ ꓔꓬ ꓝꓲˍ ꓥꓳ ꓐꓯˍ ꓟ ꓬꓲ ꓟꓸ ꓟꓲ ꓥ ꓪ꓿ ꓥ ꓡꓳ ꓬꓲꓼ ꓤ ꓠꓬꓲ ꓤ ꓐꓴ ꓟꓳꓸ ꓖꓶ ꓓꓴ 3 ꓕꓱ 10 ꓝꓲꓸ ꓗꓪ ꓒꓲ-ꓡ-ꓕꓷ-ꓒꓲ-ꓬ ꓘꓴ ꓜꓲ ꓞꓳ ꓔꓯ ꓐꓯ ꓖꓶˍ ꓟ ꓠꓬ ꓮ ꓡꓲ ꓐꓯ ꓥ ꓐꓯ ꓕꓯ ꓠꓬ ꓥꓪ ꓐꓯ ꓘꓶꓽ ꓔꓯ ꓠꓴ ꓒꓵꓽ ꓛꓳˍ ꓠꓬꓲ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓥꓪ ꓠꓴ ꓔꓯ ꓟꓽ ꓗꓷ ꓡꓰ ꓝꓲ ꓠꓹ ꓟ ꓠꓴ ꓔꓯ ꓥꓪ ꓫꓬꓻ ꓙ ꓥꓳ ꓫꓬꓻ ꓙ ꓥꓳ ꓐꓰ ꓪꓴ-ꓢ ꓕꓱ ꓡꓱ ꓐꓯˍ ꓡꓳ꓿ ꓟꓲ ꓠꓯ ꓕꓯꓽ ꓢꓲ ꓗꓪ ꓦꓶꓻ ꓠꓲꓹ ꓬꓯꓼ ꓡ ꓟ ꓦꓬꓼ ꓠꓬꓲ ꓗꓪ ꓮ ꓡꓲ ꓠꓻ ꓡꓰ ꓙꓲ ꓣꓳˍ ꓟ ꓦꓬꓼ ꓠꓬꓲ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫꓬꓻ ꓙ ꓥꓳ ꓐꓰ ꓟꓳꓸ ꓖꓶ 3 ꓕꓱ 10 ꓝꓲꓸ ꓗꓪ ꓒꓲ-ꓡ-ꓕꓷ-ꓒꓲ-ꓬ ꓘꓴ ꓜꓲ ꓞꓳ ꓔꓯ ꓐꓯ ꓖꓶ ꓡ ꓗꓷꓳ꓿ ꓬꓲꓼ ꓤ ꓠꓬꓲ ꓤ ꓐꓴ ꓗꓴ ꓠꓬꓲ ꓪꓴ-ꓢ ꓠꓽ ꓟꓲ ꓠꓯ ꓗꓪ ꓟꓽ ꓠ ꓡꓳꓸ ꓢꓴ ꓔꓯ ꓐꓯ ꓟꓴ ꓘꓶꓽˍ ꓥ ꓟꓲ ꓠ ꓡꓳꓸ ꓢꓴ ꓐꓱ ꓶ ꓠꓽ ꓪꓴꓸ ꓞꓱ ꓕꓲ ꓓꓻˍ ꓟꓲ ꓟꓽ ꓞꓰꓻ ꓠꓹ ꓟ ꓟ-ꓕꓲ 10 ꓕꓱ 30 ꓝꓲꓸ ꓗꓪ ꓐꓯˍ ꓟ ꓡꓰ ꓐꓰ ꓮꓽ ꓙꓵ ꓔꓯ ꓪꓴ-ꓢ ꓣꓳ ꓔꓯ ꓗꓪ ꓫꓵ ꓔꓬ ꓥ꓿ ꓖꓳ ꓡꓱ ꓥ ꓟ ꓑꓶꓸ ꓓꓴ ꓡꓳꓸ ꓙ ꓔꓬ ꓢꓴ ꓐꓱ ꓶ ꓠꓽ ꓮꓸ ꓓꓲꓽ ꓠꓲꓹ ꓗꓪ ꓫꓵ ꓓꓴ ꓙꓳˍ ꓡꓳ꓿ ꓮ ꓡꓲꓳ ꓐꓯ ꓠꓬ ꓓꓳ ꓙꓰ 23 ꓕꓱ 25 ꓝꓲꓸ ꓗꓪ ꓕꓱ ꓡꓱ ꓐꓳ ꓔ ꓡꓳ꓿ ꓪꓴ-ꓢ ꓬꓲ ꓕꓴ ꓪꓽ ꓬꓲ ꓐꓯ ꓘꓶꓽ ꓔꓯ ꓠ ꓠꓹ ꓬꓲ ꓮ ꓡꓲ ꓐꓯ ꓠꓬ ꓮ ꓡꓲ ꓛꓳ ꓔꓬ ꓒꓵꓽ ꓛꓳ ꓔꓬ ꓠ ꓡꓳꓸ ꓔꓬ ꓢꓴ ꓐꓱ ꓶ ꓠꓬ ꓜꓽ ꓓꓴ ꓓꓳꓻ ꓓꓴ ꓔꓯ ꓶꓼ ꓥꓳꓽ ꓙꓱꓽ ꓖꓶˍ ꓥꓳ꓿ ꓠꓻ ꓫꓵꓽ ꓠꓻ ꓙꓵꓽ ꓣꓴ ꓔꓯꓹ ꓙꓰˍ ꓥꓳ꓿ ꓜꓽ ꓠꓵ ꓐꓬ ꓡꓰ ꓢꓴ ꓟꓽ ꓙꓳ ꓗꓷ ꓡꓰˍ ꓥꓳ꓿ ꓜꓶꓻ ꓦꓬꓼ ꓠꓬꓲ ꓵ ꓟꓲ ꓔꓯ ꓐꓲ ꓡꓰ ꓝꓲˍ ꓥꓳ꓿ ꓛꓴꓽ ꓙꓳ ꓢꓴ ꓟꓽ ꓙꓳ ꓗꓷ ꓡꓰˍ ꓥꓳ꓿ ꓠꓴ ꓪꓽ ꓟꓲꓽ ꓙꓬ ꓗꓪ ꓪꓴ-ꓢ ꓬꓲ ꓐꓬꓽ ꓔꓴ ꓝꓲ ꓩꓴˍ ꓥꓳ꓿ ꓖꓳ ꓕꓯ ꓮꓽ ꓟˍ ꓟꓲ ꓠꓶꓽ ꓡ ꓟꓽ ꓑꓶꓸ ꓪ꓿ ꓖꓳ ꓡꓱ ꓥ ꓟ ꓑꓶꓸ ꓓꓴ ꓮꓽ ꓢꓳꓸ ꓮ-ꓟꓴ-ꓢꓲ ꓕꓳ ꓶ ꓗꓪ ꓐꓽ-ꓡ-ꓟꓵ ꓢꓲ ꓠꓬ ꓐꓽ-ꓡ-ꓟꓵ ꓡ ꓓꓴ ꓬꓳ ꓛꓲ ꓡ ꓓꓴ ꓬꓳ ꓐꓯˍ ꓟ ꓡꓰ ꓐꓰ ꓟꓸ ꓟꓲ ꓚ ꓒ ꓟ ꓠꓬ ꓐꓽ-ꓡ-ꓟꓵ ꓢꓴ ꓟ ꓥꓳ꓿ ꓕꓱ ꓡꓱ ꓗꓷ ꓡ ꓓꓴ ꓬꓰ ꓪ ꓕꓱ ꓡꓱ ꓟꓲꓽ ꓕꓯꓽ ꓢꓲ ꓗꓪ ꓪꓴ-ꓢ ꓦꓶꓽ ꓠꓲꓹ ꓬꓯꓼ ꓡ ꓟ ꓡꓳ ꓐꓶꓽ ꓢꓶꓽ ꓓꓽ ꓟ ꓕꓲ ꓢꓶꓽ ꓡꓰ ꓕꓲ ꓪꓴꓽ ꓟꓽ ꓒꓱꓽ ꓡꓱ ꓫꓵꓽ ꓑꓳꓽ ꓑꓳꓽ ꓞꓰꓻ ꓡ ꓓꓴ ꓬꓰ ꓪ ꓠꓬ ꓟꓲꓸ ꓠꓬ ꓟꓲ ꓕꓱ ꓡꓱ ꓗ ꓡ ꓟ ꓦꓬꓼ ꓠꓬꓲ ꓪꓴ-ꓢ ꓕꓳ ꓶ ꓗꓪ ꓐꓯ ꓔ ꓟ ꓐꓲ ꓡ ꓟ ꓦꓬꓼ ꓠꓬꓲ꓿ ꓖꓳ ꓡꓱ ꓠꓬꓲ ꓬꓳ-ꓦ ꓡꓱ ꓢꓴ ꓐꓴ ꓪꓴ-ꓢ ꓔꓯ ꓙꓳ ꓒꓵꓽ ꓢꓴ ꓮ ꓡꓲ ꓬꓰ ꓠ ꓗꓹ ꓡ꓿ ꓬꓲ ꓡꓱꓽ ꓖꓴ ꓟ ꓠꓲꓽ ꓞ ꓧꓪ ꓠ ꓔ꓾ ꓬꓲ ꓫꓬꓼ ꓑꓬ ꓖꓴ ꓟ ꓠꓲꓽ ꓞ ꓧꓪ ꓠ ꓔ꓿ ꓦ ꓜꓳꓽ ꓓꓽ ꓟ ꓟꓶꓽ ꓦ ꓦ ꓠꓲ ꓟꓲꓽ ꓦꓲ ꓙꓱꓽ ꓠꓲ ꓡꓳ ꓡ ꓡꓳ ꓦ ꓦ ꓠꓲ ꓗꓷ ꓡ ꓕꓯ ꓠꓴ ꓮ ꓡꓲ ꓬꓰ ꓔꓬ ꓡ꓿ ꓠꓴ ꓡꓱꓽ ꓖꓴ ꓠꓴ ꓫꓬꓼ ꓑꓬ ꓖꓴ ꓟ ꓠꓲꓽ ꓞ ꓧꓪ ꓠ ꓔ ꓗꓪ ꓘꓪ ꓦ ꓝꓲ ꓠꓲꓹ ꓗꓪ ꓮꓸ ꓘꓴꓽ ꓤ ꓗꓪ ꓡꓱꓽ ꓟꓽ ꓓ ꓟ ꓗꓪ ꓡꓱꓽ ꓠꓬꓹ ꓕꓽ ꓮ ꓠꓬꓲ ꓦ ꓡꓰ ꓦ ꓗꓹ꓾ ꓮ ꓠꓬꓲ ꓜꓯꓼ ꓡꓰ ꓜꓯꓼ ꓗꓹ꓾ ꓮ ꓫꓵꓽ ꓛꓲ ꓟꓽ ꓛꓲ꓿ ꓠꓬꓲꓸ ꓟꓲ ꓣꓳ ꓫꓬꓻ ꓑꓬ ꓖꓴ ꓣꓳ ꓮꓸ ꓘꓴꓽ ꓣꓳ ꓔꓯ ꓚꓰꓼ ꓢꓴ ꓑꓵꓹ ꓢꓴ ꓐꓹ ꓐ ꓪꓴ-ꓢ ꓬꓲ ꓡꓯꓼ ꓚꓳꓸ ꓠꓯꓸꓼ ꓗꓪ ꓬꓲ ꓡꓯꓼ ꓓꓵꓽ ꓘꓶꓽ ꓗꓪ ꓬꓲ ꓓꓴ ꓡꓯꓼ ꓠꓯꓸꓼ ꓗꓪ ꓡꓱꓼ ꓔꓬ ꓕꓯ ꓠꓽ ꓮ ꓡꓲ ꓔ ꓡꓰ ꓔ ꓗꓽ ꓝꓲ꓾ ꓮ ꓡꓲ ꓔ ꓡꓰ ꓠꓴ ꓔꓯ ꓮ ꓡꓲ ꓟꓽ ꓗ ꓡ ꓪ꓿ ꓟꓲ ꓠꓯ ꓗꓪ ꓮ ꓡꓲ ꓒꓬꓱꓼ ꓡ ꓥ ꓟꓲ ꓬꓲ ꓤ ꓠꓱ ꓐꓴ ꓔꓯ ꓪꓴ-ꓢ ꓠꓬ ꓮ ꓡꓲ ꓗꓪ ꓥ ꓟꓲ ꓪꓴꓸ ꓞꓱꓻ ꓗꓪ ꓛꓲ ꓠꓴ ꓔꓯ ꓚꓬꓴ ꓙ ꓬꓰ ꓙ ꓔꓬ ꓥꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓮ ꓡꓲ ꓥ ꓟꓲ ꓪꓴ-ꓢ ꓔꓯ ꓠꓲꓹ ꓟ ꓢ ꓡꓰ ꓝꓲˍ ꓟ ꓐꓰ ꓪꓴ-ꓢ ꓔꓯ ꓠꓲꓹ ꓟ ꓟꓽ ꓫꓸ ꓡꓰ ꓝꓲ ꓠꓹ ꓟ ꓠꓬ ꓮꓽ ꓘꓶꓹ ꓣꓳ ꓚꓵˍ ꓓꓴ ꓟ ꓥꓳ꓿ ꓪꓴ-ꓢ ꓔꓯˍ ꓡꓰ ꓪꓽ ꓪꓴꓽ ꓘꓳ ꓢꓲ ꓙ ꓣꓳ ꓠꓲꓹ ꓡꓰ ꓐꓹ ꓐ ꓪꓴ-ꓢꓺꓳ꓾ ꓠꓴ ꓠꓲꓹ ꓡꓶꓽ ꓔꓯ ꓮꓽ ꓘꓶꓹ ꓛꓳ ꓠꓲꓹ ꓫꓵˍ ꓥ ꓟꓲ ꓛꓳ ꓠꓹ ꓟ ꓢꓯꓼ ꓟꓽ ꓙꓳˍ ꓟ ꓪꓴ-ꓢ ꓬꓲꓻ ꓙ ꓡꓰˍ ꓟ ꓮ ꓡꓲ ꓖꓶ ꓠꓴ ꓟꓽ ꓚꓱꓹ ꓙ ꓡ ꓠꓬ ꓥꓪ ꓠꓴꓽ ꓠꓬ ꓟꓽ ꓓ ꓪ꓿ ꓠꓴ ꓔꓯ ꓡꓰ ꓦ ꓡꓱ ꓐꓳˍ ꓥꓳ꓿ ꓣꓳ ꓮ ꓟꓶ ꓕꓱ ꓡꓱ ꓐꓯ ꓠꓹ ꓟ ꓦꓬꓼ ꓠꓬꓲ ꓥ ꓡꓳ꓿ ꓟꓽ ꓢꓲ ꓠꓲ ꓣꓳ ꓠꓬ ꓦ ꓦ ꓔꓯ ꓕꓽ ꓢꓲ ꓠꓲ ꓦ ꓜꓳꓽ ꓟ ꓜꓯꓼ ꓡ ꓕꓽ ꓢꓲ ꓠꓲ ꓮ ꓗꓪ ꓡꓱꓼ ꓓꓴ ꓥ ꓢꓷ ꓐꓯ ꓠꓲ ꓞꓯꓼ ꓡꓯꓼ ꓞꓯꓼ ꓡꓯꓼ ꓔꓶ ꓙꓳˍ ꓕꓽ ꓠꓲ ꓒ ꓫꓵ ꓡ ꓟ ꓕꓲ ꓔꓲ ꓥ ꓪ꓿ ꓖꓳ ꓠꓬꓲ ꓦꓬꓼ ꓙꓳ ꓠꓬꓲ ꓙꓳˍ ꓕꓯ ꓮ-ꓟꓳ-ꓢꓲ ꓔꓯ ꓪꓴ-ꓢ ꓡꓰ ꓐꓯ ꓖꓶˍ ꓟ ꓡꓰ ꓐꓰ ꓐꓽ-ꓡ-ꓟꓵ ꓢꓲ ꓠꓬ ꓠꓲꓹ ꓞ ꓟꓵˍ ꓡ ꓓꓴ ꓬꓰ ꓪ ꓬꓲ ꓧꓳꓽ ꓧꓪ ꓦꓬꓼ ꓠꓬꓲ ꓟ ꓐꓯˍ ꓟ ꓡꓰ ꓐꓰ ꓣꓳ ꓟꓲꓽ ꓕꓯꓽ ꓢꓲ ꓗꓪ ꓥ ꓟꓲ ꓮ ꓡꓲꓳ ꓫꓵꓽ ꓙꓲ ꓣꓳ ꓓꓴ ꓙꓳ ꓡ ꓥ ꓟꓲ ꓪꓴ-ꓢ ꓠꓯꓸꓼ ꓗꓪ ꓡꓱꓼ ꓔꓬ ꓢꓲ ꓪꓴ-ꓢ ꓡꓯꓼ ꓒꓯꓹ ꓠꓯꓸꓼ ꓗꓪ ꓔꓬ ꓕꓯ ꓣꓳ ꓧꓪꓸ ꓡꓰ ꓓꓴ ꓥ ꓪ꓿ ꓣꓳ ꓮꓸ ꓫꓵ ꓛꓲ ꓟꓽ ꓛꓲ ꓣꓳ ꓐꓱ ꓶ ꓙꓽ ꓫꓸ ꓙ ꓢꓴ ꓣꓳ ꓐꓱ ꓶ ꓓꓵꓽ ꓙ ꓪꓴꓽ ꓧꓶ ꓙ ꓢꓴ ꓠꓬ ꓪꓴ-ꓢ ꓡꓰ ꓥ ꓡꓳ꓿ ꓠꓬꓲ ꓟꓲ ꓤ ꓠꓱ ꓤ ꓢ ꓘꓳꓼ ꓟ ꓔꓯ ꓠꓴ ꓢꓪꓸ ꓠꓬꓲ ꓤ ꓠꓱ ꓤ ꓠꓬꓲꓽ ꓘꓳꓼ ꓢ ꓘꓳꓼ ꓡꓳꓽ ꓢꓴ ꓟ ꓔꓯ ꓓꓴ ꓕꓲ ꓑꓹ ꓟꓽ ꓟꓳꓻ ꓡꓰ ꓠꓲ ꓬꓲ ꓐꓹ ꓐ ꓟꓹ ꓟ ꓠꓽ ꓮ ꓠ ꓥ ꓤ ꓠꓱ ꓟ ꓡꓰ ꓗꓷ ꓬꓰ ꓥ ꓢꓲ ꓐꓳ ꓡꓳ ꓔꓶꓸ ꓬꓰ ꓥ ꓢꓲ ꓙꓬ ꓔꓶꓸ ꓬꓰ ꓥ ꓢꓲ ꓡꓱꓸ ꓬꓰ ꓥ ꓢꓲ ꓐꓯ ꓓꓴ ꓟ ꓬꓲ ꓔ ꓬꓲ ꓟꓶ ꓟꓽ ꓕꓳ ꓕꓱ ꓡꓱ ꓔ ꓥꓳ ꓥ꓿ ꓕꓲ ꓑꓹ ꓤ ꓡꓰ ꓛꓬ ꓠꓲꓹ ꓟꓽ ꓫꓵ꓿ ꓪꓴ-ꓢ ꓠꓬ ꓠꓴ ꓤ ꓠꓱ ꓔꓯ ꓠꓴ ꓠꓲꓹ ꓟ ꓘꓳˍ ꓟ ꓢꓲ ꓟꓽ ꓞꓲ ꓪꓴ-ꓢ ꓠꓬ ꓠꓴ ꓤ ꓬꓲ ꓤ ꓬꓲ ꓠꓱ ꓐꓴ ꓔꓯ ꓬꓲ ꓔꓯ ꓙꓳ ꓒꓵꓽ ꓢꓴ ꓐꓴ ꓔꓯ ꓖꓳ ꓡꓱ ꓗꓹ ꓥ꓿ ꓖꓳ ꓡꓱ ꓠꓬꓲ ꓕꓲ ꓘꓶꓻ ꓛꓲ ꓪꓽ ꓠꓬꓲˍ ꓟ ꓪꓴ-ꓢ ꓡꓰ ꓣꓳ ꓔꓯ ꓗꓪ ꓫꓵꓽ ꓠꓹ ꓟ ꓐꓱ ꓶ ꓠꓬ ꓪꓴ-ꓢ ꓠꓲꓹ ꓟ ꓫꓸ ꓚꓱꓹ ꓕꓽ ꓙꓳ ꓝꓲ꓿ ꓪꓴ-ꓢ ꓟꓽ ꓠꓲꓹ ꓒꓴˍ ꓟ ꓬꓲ ꓫꓱꓹ ꓣꓳ ꓠꓯꓸꓼ ꓗꓪ ꓐꓰ ꓡꓳ ꓩꓴ ꓗꓷ ꓡꓯ ꓐꓯ ꓢꓲ ꓠꓲ ꓬꓲꓻ ꓧꓳꓽ ꓧꓪ ꓦꓬꓼ ꓠꓬꓲ ꓛꓲ ꓡ ꓕꓯ ꓮ ꓡꓲ ꓥ ꓟꓲ ꓡ ꓞꓳ ꓓꓵꓽ ꓙ ꓚꓱꓹ ꓗꓪ ꓐꓰ ꓡꓲꓹ ꓙꓰ ꓟꓽ ꓓ꓿ ꓖꓳ ꓡꓱ ꓥ ꓟꓲ ꓪꓴ-ꓢ ꓠꓯꓸꓼ ꓗꓪ ꓡꓱꓼ ꓔꓬ ꓕꓯ ꓠꓬ ꓧꓪꓸ ꓡꓰˍ ꓥꓳ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓐꓯ ꓕꓯ ꓠꓽ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓕꓱ ꓟ ꓗꓪ ꓠꓬ ꓠꓴ ꓦꓶꓻ ꓠꓲꓹ ꓬꓯꓼ ꓡ ꓟ ꓬꓲ ꓙꓵꓻˍ ꓟꓲ ꓙꓳˍ ꓐꓷ꓿ ꓖꓳ ꓠꓬꓲ ꓟꓲ ꓠꓯ ꓕꓱ ꓟ ꓠꓯꓸꓼ ꓗꓪ ꓙꓳ ꓓꓴ ꓫꓸ ꓓꓴ ꓠꓯ ꓞꓲꓹ ꓠꓯ ꓕꓳꓽˍ ꓟ ꓦꓬꓼ ꓠꓬꓲ ꓮꓽ ꓟˍ ꓟꓲ ꓔꓳꓹ ꓟꓽ ꓘꓴˍ ꓟ ꓦꓬꓼ ꓠꓬꓲ ꓛꓲ ꓡ ꓥꓳ꓿ ꓐꓰ ꓠꓴ ꓢꓲꓽ ꓫꓬ ꓕꓳ ꓶ ꓗꓪ ꓠꓴ ꓟꓷꓽ ꓠꓷꓹ ꓝꓸ ꓢꓴ ꓐꓴ ꓗꓪ ꓐꓰ ꓝꓸ ꓢꓲ ꓠꓲ ꓫꓸ ꓕꓱ ꓗꓷꓳ꓿ ꓖꓳ ꓟ ꓠꓯꓸꓼ ꓗꓪ ꓥꓪ ꓠꓴꓽ ꓮ ꓡꓲ ꓐꓰ ꓫꓸ ꓑꓬ ꓖꓴ ꓬꓰ ꓠꓹ ꓟ ꓠꓬ ꓐꓹ ꓐ ꓪꓴ-ꓢ ꓠꓴ ꓕꓳ ꓶ ꓗꓪ ꓧꓪ ꓠꓬꓹ ꓕꓯ ꓠꓴ ꓡꓯꓼ ꓒꓯꓹ ꓠꓯꓸꓼ ꓗꓪ ꓔꓬ ꓟ ꓡꓰ ꓟꓽ ꓥ ꓠꓬ ꓥꓪ ꓠꓴꓽ ꓫꓸ ꓑꓬ ꓖꓴ ꓠꓱꓸ ꓐꓯꓼ ꓟꓽ ꓙꓳ꓿ ꓠꓴ ꓓꓴ ꓡꓯꓽ ꓘꓴꓽ ꓗꓪ ꓡꓱꓼ ꓠꓬꓹ ꓟ ꓟꓽ ꓥ ꓠꓬ ꓠꓱꓸ ꓐꓯꓼ ꓛꓰꓹ ꓑꓬ ꓖꓴ ꓟꓽ ꓙꓳ ꓟ ꓔꓯ ꓮ ꓕꓯꓽ ꓟꓲ ꓧꓪꓸ ꓛꓲ ꓔ ꓢꓲ ꓠꓴ ꓤ ꓠꓴ ꓠꓱ ꓐꓴ ꓥꓪ ꓠꓴꓽ ꓮ ꓕꓯꓽ ꓟꓲ ꓧꓪꓸ ꓛꓲ ꓔꓲ ꓢꓲꓽ ꓢꓲ ꓡꓰ ꓠꓴ ꓔꓯ ꓡꓰ ꓦ ꓡꓱ ꓐꓳ ꓠꓴ ꓔꓯ ꓡꓰ ꓪꓽ ꓪꓴꓽ ꓘꓳ ꓠꓴ ꓠꓯꓸꓼ ꓗꓪ ꓡꓰ ꓫꓸ ꓑꓬ ꓔꓬ ꓐ ꓡ ꓝꓲ ꓡꓯ꓿ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿